ꓬꓲꓼ ꓤ ꓠꓬꓲ ꓤ ꓐꓴ ꓧꓪꓸ ꓧꓪ ꓕꓱ ꓕꓲ ꓠꓽ ꓗꓪ ꓠꓬ ꓗ-ꓕꓳ-ꓡꓲ ꓘꓴ ꓜꓲ ꓞꓳ ꓠꓬ ꓠꓻ ꓫꓵꓽ ꓠꓻ ꓙꓰꓽ ꓚꓱꓹ ꓔꓯ ꓮ ꓡꓲ ꓪꓰ ꓚ ꓔ ꓡ ꓐꓯ ꓟ ꓚꓱꓹ ꓔꓯ ꓠ ꓠꓹ ꓓꓴ ꓬꓰ ꓡꓯ꓿ ꓣꓳ ꓞꓳ ꓤ ꓕꓲ ꓣꓳ ꓔꓬ ꓟꓽ ꓢ ꓕꓯ ꓠꓻ ꓓꓴ ꓒꓬꓽ ꓓꓴ ꓔꓳꓹ ꓜꓳꓽ ꓕꓯ ꓚꓰꓽ ꓡ ꓧꓪꓸ ꓡ ꓕꓯ ꓕꓱ ꓟ ꓠꓬ ꓮꓽ ꓘꓶꓸ ꓓꓵꓽ ꓙꓽ ꓟꓬꓽ ꓓꓵꓽ ꓙꓽ ꓪꓽ ꓧꓶ ꓓꓴ ꓕꓲ ꓫꓵꓽ ꓥ ꓡꓳ꓿ ꓞꓳ ꓤ ꓮ ꓡꓲ ꓕꓲ ꓫꓵꓽ ꓥ ꓟꓲ ꓮꓽ ꓠꓱ ꓗꓳꓸ ꓡ ꓟ ꓦꓬꓼ ꓠꓬꓲ ꓗꓪ ꓞꓳ ꓮ ꓟꓶ ꓗꓪ ꓞꓲ ꓠꓻ ꓫꓵꓽ ꓠꓻ ꓙꓰꓽ ꓔꓳꓹ ꓜꓳꓽ ꓕꓯ ꓠꓲꓹ ꓟ ꓢꓸ ꓟ ꓝꓮꓲ ꓮꓸ ꓫꓵ ꓡꓰ ꓬꓰ ꓠꓲꓹ ꓟꓽ ꓫꓵ ꓟ ꓫꓵꓻ ꓠ ꓞꓲ ꓠꓲꓹ ꓟ ꓢꓸ ꓟ ꓟꓲ ꓔꓳꓹ ꓜꓳꓽ ꓡꓳ꓿ ꓖꓳ ꓡꓱ ꓠꓬꓲ ꓮꓽ ꓟ ꓥ ꓟꓲ ꓠꓻ ꓓꓴ ꓒꓬꓽ ꓓꓴ ꓕꓱ ꓟ ꓔꓯ ꓜꓳꓺ ꓡꓳ꓿ ꓠꓻ ꓡ ꓒꓬꓽ ꓡ ꓟ ꓔꓯ ꓮ ꓡꓲ ꓟ ꓥ ꓟꓲ ꓟꓽ ꓠꓲꓹ ꓫꓵ ꓟꓽ ꓠꓲꓹ ꓘꓪ꓿ ꓖꓳ ꓡꓱ ꓠꓬꓲ ꓕꓱ ꓡꓱ ꓐꓰ ꓠꓻ ꓓꓴ ꓒꓬꓽ ꓓꓴ ꓬꓲ ꓜꓲ ꓐꓰ ꓔꓳꓹ ꓜꓳꓽ ꓡ ꓕꓯ ꓠꓻ ꓓꓴ ꓕꓽ ꓟ ꓬꓲ ꓔ ꓖꓴ ꓕꓯꓽ ꓢꓲ ꓗꓪ ꓓꓳꓽ ꓡꓯꓹ ꓗꓪ ꓞꓲ ꓠꓻ ꓓꓴ ꓒꓬꓽ ꓓꓴ ꓕꓲ ꓫꓵꓽ ꓔꓳꓹ ꓜꓳꓽ ꓡ ꓕꓯ ꓡ ꓞꓳ ꓠꓬ ꓠꓬꓲꓽ ꓫꓵꓽ ꓕꓱ ꓡꓱ ꓐꓰ ꓓꓳ ꓡ ꓐꓷ꓿ ꓬꓲ ꓪꓴꓸ ꓕꓲ ꓫꓵꓽ ꓟ ꓠꓬ ꓬꓲ ꓠꓲꓹ ꓟ ꓢꓸ ꓟ ꓥ ꓡꓳ꓿ ꓮꓸ ꓫꓵ ꓑꓶꓸ ꓓꓴ ꓥ ꓡ ꓐꓯ ꓠꓬ ꓬꓲ ꓔꓯ ꓕꓲ ꓗꓷ ꓞꓲ ꓫꓵꓽ ꓬꓲ ꓪꓽ ꓘꓴˍ ꓥ ꓟꓲ ꓮ ꓡꓲ ꓗꓷ ꓞꓲ ꓪꓽ ꓘꓴˍ ꓥ ꓟꓲ ꓮ ꓡꓲ ꓗꓷ ꓞꓲ ꓪꓴ-ꓢ ꓟꓬꓱꓽ ꓬꓯꓼ ꓥ ꓟꓲ ꓬꓲ ꓔꓯ ꓠꓻ ꓓꓴ ꓕꓱ ꓡꓱ ꓫꓵꓽ ꓖꓶˍ ꓡꓳ ꓐꓯ ꓢꓲ ꓠꓬꓲ ꓪꓴ-ꓢ ꓔꓯ ꓬꓲ ꓠꓬ ꓠꓲꓹ ꓟ ꓦꓶˍ ꓡꓳ꓿ ꓪꓴ-ꓢ ꓔꓯ ꓠꓲꓹ ꓜꓳ ꓡ ꓡꓳ꓿ ꓪꓴ-ꓢ ꓔꓯ ꓬꓲ ꓪꓽ ꓘꓴ ꓘꓶꓽ ꓟꓽ ꓠ ꓠꓹ ꓐꓯ ꓢꓲ ꓠꓬꓲ ꓪꓴ-ꓢ ꓔꓯ ꓙꓱꓽ ꓫꓵꓽ ꓡꓰ ꓜꓳ ꓡ ꓡꓳ꓿ ꓮ ꓡꓲꓳ ꓐꓯ ꓠꓬ ꓠꓻ ꓓꓴ ꓒꓬꓽ ꓓꓴ ꓖꓳ ꓟ ꓔꓯ ꓬꓲ ꓘꓳ ꓣꓴ ꓟꓽ ꓐ ꓡ꓿ ꓖꓳ ꓡꓱ ꓠꓬꓲ ꓬꓲ ꓠꓬ ꓙꓱꓽ ꓠꓬꓲ ꓦꓶ ꓠꓬꓲ ꓗꓷ ꓡꓰˍ ꓡꓳ꓿ ꓡ ꓞꓳ ꓝꓮꓲ ꓕꓲ ꓫꓵꓽ ꓟ ꓠꓬ ꓬꓲ ꓠꓬ ꓠꓻ ꓓꓴ ꓕꓱ ꓟ ꓔꓯ ꓘꓳ ꓣꓴˍ ꓡꓳ꓿ ꓝꓮꓲ ꓟꓲ ꓠꓯ ꓕꓱ ꓟ ꓗꓪ ꓠꓬ ꓮꓸ ꓫꓵ ꓥ ꓟꓲ ꓟꓽ ꓕꓶꓻ ꓞꓹ ꓐꓷ ꓐꓯ ꓢꓲ ꓠꓬꓲ ꓠꓲꓹ ꓟ ꓠꓯꓸ ꓘꓴꓽ ꓗꓪ ꓪꓴ-ꓢ ꓔꓯ ꓡꓰ ꓚꓱꓹ ꓡ ꓡꓳ꓿ ꓬꓲ ꓠꓲꓹ ꓟ ꓠꓬ ꓪꓴ-ꓢ ꓔꓯ ꓡꓰ ꓠꓲꓹ ꓟ ꓓꓵꓽ ꓙꓰˍ ꓡꓳ꓿ ꓪꓴ-ꓢ ꓕꓲ ꓣꓳˍ ꓡꓰ ꓕꓶꓻ ꓞꓹ ꓟ ꓥ ꓡꓳ ꓐꓯ ꓢꓲ ꓠꓬꓲ ꓪꓴ-ꓢ ꓔꓯ ꓡꓰ ꓧꓪꓸ ꓡꓳ꓿ ꓬꓲ ꓠꓻ ꓓꓴ ꓒꓬꓽ ꓓꓴ ꓠꓬꓲꓽ ꓗꓴꓸ ꓝꓲꓸ ꓗꓪ ꓝꓳꓸ ꓬꓲ ꓠꓬ ꓪꓴ-ꓢ ꓔꓯ ꓫꓴꓸ ꓖꓶ ꓐ ꓡ ꓡꓳ꓿ ꓠꓻ ꓓꓴ ꓒꓬꓽ ꓓꓴ ꓠꓬ ꓕꓲ ꓫꓵꓽ ꓥ ꓟꓲ ꓡ ꓞꓳ ꓠꓬ ꓠꓬꓲꓽ ꓫꓵꓽ ꓗꓷ ꓡꓰˍ ꓟ ꓔꓯ ꓣꓳ ꓡꓳꓸ ꓟꓳˍ ꓡꓳ꓿ ꓮꓽ ꓠꓱ ꓕꓯ ꓘꓶꓽ ꓫꓵꓽ ꓡꓱ ꓟ ꓦꓬꓼ ꓠꓬꓲ ꓗꓪ ꓠꓻ ꓓꓴ ꓔꓯ ꓠꓬ ꓝꓴꓲ ꓐꓰ ꓗꓳꓸ ꓜꓲꓼ ꓙꓳˍ ꓟ ꓐꓰ ꓕꓱ ꓡꓱ ꓐꓰ ꓡꓳꓸ ꓟꓳ ꓗꓳꓸ ꓡ ꓡꓳ꓿ ꓡ ꓞꓳ ꓕꓲ ꓣꓳ ꓠꓻ ꓡ ꓕꓯ ꓒꓬꓽ ꓡ ꓕꓯ ꓬꓲ ꓠꓬ ꓝꓴꓲ ꓬꓰ ꓗꓳ ꓐꓯ ꓢꓲ ꓠꓬꓲ ꓮꓽ ꓠꓱ ꓕꓯ ꓠ ꓠꓹ ꓗꓳꓸ ꓡ ꓡꓳ꓿ ꓕꓱ ꓟ ꓮꓽ ꓙꓵ ꓔꓯ ꓝꓮꓲ ꓕꓲ ꓧꓪꓹ ꓬꓲ ꓫꓵꓼ ꓫꓬꓹ ꓖꓶ ꓢꓴ ꓠꓬ ꓢꓲ ꓒꓽ ꓬꓰ-ꓢꓴ ꓥ ꓡꓳ꓿ ꓢꓲ ꓒꓽ ꓬꓰ-ꓢꓴ ꓠꓬ Christ is the physician ꓐꓰ ꓐꓯˍ ꓟ ꓕꓲ ꓡꓰ ꓠꓻ ꓫꓬꓹ ꓒ ꓥ ꓡꓳ꓿ ꓬꓲ ꓟꓲ ꓠꓯ ꓗꓪ ꓚꓬꓹ ꓕꓯ ꓠꓻ ꓫꓵꓽ ꓠꓻ ꓣꓳ ꓒꓬꓽ ꓓꓴ ꓮꓽ ꓙꓵ ꓔꓯ ꓬꓲ ꓡꓰ ꓫꓬꓻ ꓖꓶ ꓗꓷˍ ꓡꓳ꓿ ꓬꓲ ꓡꓰ ꓟꓬ ꓢꓲꓽ ꓠꓬꓲ ꓟꓳꓼ ꓟꓳꓻ ꓢꓴ ꓔꓯ ꓠꓬꓲ ꓟꓳꓻ ꓢꓴ ꓠꓬꓲ ꓟꓳꓻ ꓡ ꓬꓰ ꓖꓶˍ ꓡꓳ꓿ ꓬꓲꓼ ꓔ ꓖꓴ ꓗꓪ ꓓꓳꓽ ꓓꓻ ꓢꓴ ꓔꓯ ꓔꓴ ꓡ ꓝꓲˍ ꓡꓳ꓿ ꓕꓱ ꓟ ꓠꓬ ꓬꓲ ꓫꓬꓼ ꓪꓽ ꓥ ꓡꓳ꓿ ꓬꓲ ꓠꓬ ꓠꓻ ꓫꓬꓹ ꓒ ꓥ ꓡꓳ꓿ ꓖꓳ ꓡꓱ ꓠꓬꓲ ꓠꓻ ꓓꓴ ꓕꓱ ꓟ ꓠꓬ ꓣꓳ ꓐꓱ ꓶ ꓕꓲ ꓗꓹ ꓕꓲ ꓧꓪ ꓪꓴ-ꓢ ꓟꓬꓱ ꓓꓳꓽ ꓓꓳ ꓠꓹ ꓟ ꓥ ꓟꓲ ꓥ ꓡꓳ꓿ ꓖꓳ ꓡꓱ ꓠꓬꓲ ꓣꓳ ꓘꓴ ꓜꓲ ꓞꓳ ꓠꓯꓸ ꓘꓴꓽ ꓗꓪ ꓥ ꓟꓲ ꓠꓻ ꓢꓴ ꓒꓬꓽ ꓢꓴ ꓐꓴ ꓔꓯ ꓬꓲ ꓪꓽ ꓔꓯ ꓟꓲ ꓞꓲ ꓟꓲ ꓖꓶˍ ꓟ ꓢ-ꓗꓷ-ꓣ-ꓟꓯꓸ-ꓔꓴ ꓕꓲ ꓟ ꓙꓳ ꓙꓳˍ ꓡꓳ꓿ ꓖꓳ ꓟ ꓠꓬ ꓖꓳ ꓢ-ꓗꓷ-ꓣ-ꓟꓯꓸ-ꓔꓴ ꓖꓳ ꓟ ꓔꓯ ꓘꓳ ꓣꓴ ꓟꓶ ꓢꓴ ꓠꓬ ꓝꓴꓲ ꓖꓽ ꓖꓶ ꓟꓶˍ ꓟ ꓗꓪ ꓐꓰ ꓠꓻ ꓟ ꓗꓪ ꓐꓰ ꓓꓻ ꓡꓰ ꓫꓱꓽˍ ꓟꓲ ꓙꓳˍ ꓡꓳ꓿ ꓢꓲ ꓒꓽ ꓠꓯꓸꓼ ꓗꓪ ꓓꓴꓽ ꓜꓳꓹ ꓐꓰ ꓬꓲꓼ ꓟꓶ ꓡꓰ ꓫꓱꓽˍ ꓟꓲ ꓙꓳˍ ꓡꓳ꓿ ꓖꓳ ꓡꓱ ꓠꓬꓲ ꓟꓲ ꓞꓲ ꓖꓳ ꓟ Anointing the Sick ꓐꓰ ꓐꓯˍ ꓟ ꓮꓽ ꓘꓶꓸ ꓠꓻ ꓔꓬ ꓢꓴ ꓔꓯ ꓟꓲ ꓞꓲ ꓟꓲ ꓖꓶˍ ꓟ ꓚꓱꓹ ꓔꓯ ꓣꓳ ꓝꓮꓲ ꓕꓲ ꓠꓽ ꓗꓪ ꓠ ꓠꓹ ꓓꓴ ꓬꓰ ꓡꓯ꓿ ꓕꓲ ꓠꓽ ꓗꓪ ꓠꓬ ꓠꓻ ꓓꓴ ꓒꓬꓽ ꓓꓴ ꓬꓲ ꓧꓶ ꓬꓲ ꓟꓬꓱ ꓕꓱ ꓟ ꓠꓻ ꓫꓵꓽ ꓠꓻ ꓙꓱꓽ ꓕꓱ ꓟ ꓠꓬ ꓕꓲ ꓐꓱ ꓟ ꓔꓯ ꓠꓬ ꓪꓴ-ꓢ ꓔꓯ ꓐꓰ ꓧꓹ ꓞꓲ ꓙꓰ ꓐ ꓡ ꓘꓴˍ ꓡꓳ꓿ ꓕꓲ ꓐꓱ ꓔꓯ ꓠꓬ ꓪꓴ-ꓢ ꓐꓰ ꓠꓷꓼ ꓡꓰ ꓘꓴˍ ꓡꓳ ꓐꓯˍ ꓟ ꓔꓯ ꓣꓳ ꓢꓷꓸ ꓢꓲ ꓠꓬꓲ ꓣꓳ ꓠꓬ ꓢꓲ ꓒꓽ ꓬꓰ-ꓢꓴ ꓠꓯꓸ ꓘꓴꓽ ꓗꓪ ꓪꓽ ꓘꓴ ꓢꓲ ꓠꓬꓲ ꓢꓲ ꓒꓽ ꓬꓰ-ꓢꓴ ꓔꓯ ꓙꓱꓽ ꓢꓴ ꓢꓲ ꓒꓽ ꓬꓰ-ꓢꓴ ꓔꓯ ꓦꓶ ꓢꓴ ꓠꓲꓹ ꓟ ꓦꓶ ꓢꓴ ꓟꓽ ꓥ ꓥ ꓐꓰ ꓮꓸ ꓓꓳ ꓫꓵꓽ ꓔꓳꓹ ꓜꓳꓽ ꓡ ꓥ ꓟꓲ ꓠꓲꓹ ꓟ ꓫꓱ ꓫꓱ ꓡꓰ ꓐꓰ ꓞꓳ ꓓꓴ ꓠꓹ ꓟ ꓫꓬꓼ ꓕꓵꓼ ꓠꓹ ꓗꓹ ꓡꓳ ꓐꓯ ꓕꓲ ꓠꓽ ꓪꓴ-ꓢ ꓟꓸ ꓟꓲ ꓟꓸ ꓖꓶ ꓗꓪ ꓠꓬ ꓕꓲ ꓗꓪ ꓠꓽ ꓔ ꓢꓯꓼ ꓥꓳ꓿ ꓝꓲ ꓕꓲ ꓠꓽ ꓗꓪ ꓠꓬ ꓣꓳ Anointing the Sick ꓐꓯ ꓟ ꓠꓻ ꓢꓴ ꓒꓬꓽ ꓢꓴ ꓔꓯ ꓟꓲ ꓞꓲ ꓟꓲ ꓖꓶ ꓟ ꓚꓱꓹ ꓔꓯ ꓠꓽ ꓓꓴ ꓬꓲꓼ ꓡꓯ꓿ ꓮꓽ ꓙꓵ ꓢꓴ ꓢ ꓟꓳ꓿